ᐅᓪᓗᒥ ᑎᓯᐱᕆ 1, 2025, ᐃᓕᓇ ᐃᔨᕋᐅᔪᖓ. ᐅᑦᑎᐊᕈ ᑕᐅᑐᖕᓂᐊᖅᑕᓯ ᐊᑯᑭᑦᑐᕐᓂᙶᖅᑐᑦ ᐊᒻᒪ Vancouver ᐱᕙᓪᓕᐊᔪᓂᓪᓗ. ᒫᓐᓇ ᑕᒫᓃᖃᑎᒋᔭᕋ, ᑭᓇᐅᒻᒪᖔᖅᐱᑦ ᓇᓂᕐᒥᐅᑕᐅᒻᒪᖔᖅᐱᓪᓗ? ᐊᓛᓱᐊ Hansen-ᖑᕗᖓ, ᐃᕋᓗᒻᒥᐅᑕᐅᔪᖓ. ᖁᔭᓐᓇᒦᒃ ᑕᒫᓃᖃᑎᒋᔪᓐᓇᕋᕕᙵ. What kind of performances do you do? Over the years, I've learned how to provide cultural performances to a lot of events and meetings in Iqaluit. ᐊᓛᓱᐊ Hansen-ᒎᖅ, ᑕᒫᓂ ᒪᑉᐱᖅᑐᓂ ᑕᐅᑐᒃᑕᐅᖃᑦᑕᖅᑐᖅ. What kind of performances? Can you elaborate on your performances? Yeah, I provide throat singing and drum dancing, and I like to sing as well sometimes. And the last couple of years, I've included qulliq lighting. Yeah, and that's to open meeting spaces. ᑲᑕᔾᔭᖃᑦᑕᖅᑐᕉᖅ ᐊᒻᒪᑦᑕᐅᖅ ᐃᙱᖃᑦᑕᖅᖢᓂ, ᕿᓚᐅᔾᔭᖃᑦᑕᖅᖢᓂᓗ, ᒫᓐᓇᓵᕉᖅ ᖁᓪᓕᕐᒥᑦ ᐃᑭᑦᑎᖃᑦᑕᕐᒥᔪᖅ. I also elaborate more. I provide the meaning of the qulliq and meaning of throat singing, so I always make sure the audience understands what I'm providing to them. ᐃᙱᕌᖓᒥᒎᖅ ᑐᑭᓯᑎᑦᑎᖃᑦᑕᖅᑐᖅ ᑖᒃᑯᐊ ᐃᙱᖅᑕᖏᑦ ᖃᓄᖅ ᑐᑭᖃᕐᒪᖔᑦ. ᐊᒻᒪᑦᑕᐅᖅ, how long have you been performing? I've been performing with a couple performing partners, depending on the day, and I've been performing for around 8 years. But growing up, I was always in choir and learned how to not get so much stage fright. Yeah. ᐊᑯᓂᒎᖅ 8 ᐅᑭᐅᖅ ᑕᐅᑐᒃᑕᐅᖃᑦᑕᖅᑐᖅ ᐊᒻᒪ ᐃᙱᖃᑕᐅᖃᑦᑕᖅᖢᓂ, ᑕᐅᑐᒃᑕᐅᖃᑦᑕᕋᒥᒎᖅ ᐊᔪᕈᓐᓃᖅᓴᖃᑦᑕᖅᖢᓂ ᑲᙳᓇᓗᐊᖃᑦᑕᙱᑦᑐᖅ. ᐊᒻᒪᑦᑕᐅᖅ, where have you traveled for your performances? I've started to travel south. I went to Ottawa, and I've also had the opportunity to go to the graduation in Resolute Bay for the high school students. That was in 2023. ᐋᑐᕚᓕᐊᓚᐅᖅᓯᒪᔪᕉᖅ ᐊᒻᒪᑦᑕᐅᖅ ᐃᓱᓕᑦᑎᔪᓂᒃ ᖃᐅᓱᐃᑦᑐᒥ 2023-ᒥ ᐃᓕᓐᓂᐊᖅᑐᓂᒃ ᖁᙱᐊᖅᑕᐅᓚᐅᖅᓯᒪᔪᖅ. And I've also been able to set sail twice now. The first time was from Halifax, and we went all the way to France. And this summer I went through the Northwest Passage. Yeah. ᐅᒥᐊᕐᔪᐊᒃᑯᑦᑕᐅᖅ ᐃᖏᕐᕋᓚᐅᖅᓯᒪᔪᖅ Halifax-ᒥᙶᖅᖢᓂ France-ᒧᑦ, ᑕᕆᐅᑉ ᐊᑭᐊᓄᑦ. ᐊᒻᒪᑦᑕᐅᖅ ᐊᐅᔭᐅᔪᖅ ᒫᓐᓇᓵᖅ ᐅᒥᐊᕐᔪᐊᖅ ᑕᓪᓗᕈᑎᐅᑉ ᐃᑳᖓᒍᖃᐃ. And this summer we went from Cambridge Bay to Gjoa Haven by ship, and we continued sailing to Greenland, and that was on the Hanseatic Inspiration through the Oxen Network. ᐃᖃᓗᒃᑑᑦᑎᐊᕐᒥᙶᖅᖢᓂᒎᖅ Gjoa Haven-ᓕᐊᕌᓪᓚᓚᐅᖅᖢᓂ, ᑕᐅᕙᓂᕌᓪᓚᓚᐅᖅᖢᓂ ᐊᑯᑭᑦᑐᕐᒧᐊᖅᖢᑎᒃ. Wow. To Greenland as well, and we flew back from Iceland and came back to Toronto and went home to Iqaluit. ᐊᓱ, Iceland-ᒧᐊᕌᓪᓚᓚᐅᖅᖢᓂ ᖃᖓᑕᓲᒃᑯᑦ ᑕᒪᐅᖓ ᑲᓇᑕᒧᑦ ᐅᑎᓚᐅᖅᑐᑦ. That's so inspiring to be part of the cruise ship. Can you tell us your experience on that cruise ship? Yeah, of course. I was able to provide performances like I do in Iqaluit. I didn't have my throat singing partner that time, but I was able to use voice note and record myself throat singing and showing the passengers that way. And every day we had workshop with the passengers. ᐅᒻᒥᐊᕐᔪᐊᕐᒥᒃᑰᖅ ᐃᓄᑑᓚᐅᕐᒪᑦ ᐱᖃᑎᒋᓂᐊᖅᑕᖓ ᑎᑭᑦᑐᓐᓇᙱᒃᑲᒥ, ᑭᓯᐊᓂ ᑖᒃᑯᐊ ᐅᓂᒃᑳᖃᑦᑕᖅᖢᓂᒋᑦ ᐃᓄᐃᑦ ᐱᖅᑯᓯᖏᑦ ᑕᐅᑐᒃᑕᐅᖃᑦᑕᖅᖢᓂᑦᑕᐅᖅ, ᑕᐃᒪᓐᓇᐅᖃᑦᑕᓚᐅᖅᑐᖅ. I was also able to sit down and have lunch and supper with some of the passengers, and they would just have a lot of questions about Inuit culture. So I would even provide that to them, and all the questions that they would have were similar to how I have daily lifestyle in Nunavut and how I perform and what I do to perform, and I was able to provide that as well. ᐅᒻᒥᐊᕐᔪᐊᕐᒦᖢᓂᒎᖅ ᓂᕆᓇᖅᓯᒑᖓᒥᒃ ᐊᐱᖅᓱᖅᑕᐅᖃᑦᑕᖅᖢᓂ, ᐃᓄᐃᑦ ᐱᖅᑯᓯᖏᓐᓂᒃ ᑭᐅᕈᓘᔭᖃᑦᑕᖅᖢᓂ, ᑕᐃᒪᓐᓇᐅᖃᑦᑕᖅᑐᖅ. ᑐᑭᓯᑎᑦᑎᕚᓪᓕᖃᑦᑕᓚᐅᖅᑐᖅ ᐃᓄᐃᑦ ᐱᖅᑯᓯᖏᓐᓂᒃ ᐅᒻᒥᐊᕐᔪᐊᕐᒥ. And in Gjoa Haven, I was even also able to perform with some of the locals there. Their name was Chris, sorry, Elaine, not Elena, ᒪᒥᐊᓇ. ᖃᓄᐃᙱ. Yeah. Gjoa Haven-ᒥᑦᑕᐅᖅ ᓄᓇᓕᖕᓄᐊᕋᒥ ᐅᒻᒥᐊᕐᔪᐊᒃᑯᑦ ᓄᓇᓕᖕᒥ ᑲᑕᔾᔭᖅᑎᖃᕐᒪᑕ, ᖃᑎᖃᓚᐅᕐᒥᔪᖅᑕᐅᖅ ᑕᐅᕙᓂ. ᑲᔾᔮᕐᓇ. Yeah, those two ladies were able to throat sing in front of the passengers as well while we were there, and we were at the community hall there, so it was cool to be around the town. Yeah. ᐅᒻᒥᐊᕐᔪᐊᕐᒥᑐᐃᒎᖅ ᑕᐅᑐᒃᑎᑕᐅᔪᓐᓇᓚᐅᕐᒪᑕ ᑲᑕᔾᔭᖅᑐᓂᒃ ᖃᓄᖅ ᓂᓪᓕᐊᖃᑦᑕᕐᒪᖔᑦ, ᑕᐅᑐᒃᑎᑦᑎᔪᓐᓇᓚᐅᕐᒥᔪᑦ. ᐊᒻᒪᑦᑕᐅᖅ, where have you traveled? Did I ask you that? And in 2017, you said you traveled with 45 students? I was able to meet a lot of youth from Canada. I was even able to reconnect with some youth that I met along the years for conferences. Aside from performances, I was able to do youth leadership conference and a lot of conferences to help shape Canada for the youth and how we can maybe better it for a lot of youth in Canada. ᑲᑎᒪᔭᖅᑐᖃᑕᐅᓚᐅᖅᓯᒪᔪᖅᑕᐅᒎᖅ 2017-ᖑᑎᓪᓗᒍ ᒪᒃᑯᒃᑐᓂᒃ ᑲᑎᒪᔭᖅᑐᖃᑎᖃᖅᖢᓂ ᖃᓄᖅ Canada ᒪᒃᑯᒃᑐᓂᒃ ᐃᓚᐅᑎᑦᑎᖃᑦᑕᕈᓐᓇᕐᒪᖔᑦ ᐊᒻᒪ ᖃᓄᖅ ᐱᕚᓪᓕᕈᓐᓇᕐᒪᖔᑦ ᒪᒃᑯᒃᑐᓄᑦ. And on that ship, we were able to learn about each other's culture and exchange Inuit culture as well. And there were three Inuit on board for that. And there were days where one day we got to sail the ship on our own without assistance from the crew. Yeah. ᐱᖓᓱᓂᒎᖅ ᐃᓄᒃᑕᖃᓚᐅᖅᑐᖅ ᑕᒫᓂ ᑕᐃᒃᓯᒥᖓ ᐅᒻᒥᐊᕐᔪᐊᕐᒥ ᐊᒻᒪᑦᑕᐅᖅ ᐃᓄᑑᒍᓐᓇᕐᓗᑎᒃ ᐅᒻᒥᐊᕐᔪᐊᒃᑯᑦ. ᐊᒻᒪᑦᑕᐅᖅ ᑕᐃᒃᑯᐊ, what would you say to young people? I would want to encourage Inuit to always be open to learning and practice Inuit culture as much as you can. And while you can, and even with your teachers, make sure you learn from them. And even today, I'm still learning as I'm performing. Some Inuit will come up and provide recommendations to, if I wanted to do better, they would definitely provide that to me. Yeah. And I would want them to keep trying and practice, even if it's through YouTube or videos on Facebook. It's always fun to learn that way too. ᐊᔪᕈᓐᓃᖅᓴᕈᒪᒍᕕᑦᑕᐅᖅ ᖃᕆᑕᐅᔭᒃᑯᑦ ᐊᔪᕈᓐᓃᖅᓴᕈᓐᓇᕐᓗᑎᒃ. ᐊᒻᒪᑦᑕᐅᖅ ᖃᓄᕉᖅ? Just to keep trying. Oh, and, ᐄ, ᐄ. ᓴᐱᓕᖅᑕᐃᓕᒋᔅᓯ ᐱᓇᔪᐃᓐᓇᖃᑦᑕᕐᓗᓯ ᐊᔪᕐᓇᕋᓗᐊᖅᑎᓪᓗᒍ. ᑲᔪᓰᓐᓇᖃᑦᑕᕐᓂᐊᖅᐳᓯ, ᑲᔪᓰᓐᓇᕐᓗᓂ ᐊᔪᕈᓐᓃᕐᓇᖅᑐᖅ. And just listen to your teachers and always show up, and Inuit representation matters in all spaces, so don't feel shy to keep performing. And I would encourage you to, yeah, keep using your voice. ᐅᖃᖃᑦᑕᕐᓗᓯ, ᓂᐱᖃᖃᑦᑕᕐᓗᓯ, ᐃᓅᓂᓯ, ᖃᐅᔨᒋᐊᒃᑲᓐᓂᕈᒪᒑᖓᓯ ᐊᐱᕆᖃᑦᑕᕐᓗᓯ, ᓂᐱᓯ ᐊᑐᖃᑦᑕᕐᓗᓯᐅᒃ. ᐊᒻᒪᑦᑕᐅᖅ, is there anything I didn't ask that you would like to share? I would be glad to share my inspiration, the people that inspire me, and events like those who invite me to perform. I'm always very glad to know what they're here for and why they hold these meetings, and I think it's important that Inuit are a part of those meetings. ᑲᑎᒪᔭᖅᑐᖅᑐᓂᒃ ᑕᐅᑐᒃᑕᐅᔭᖅᑐᖃᑦᑕᕐᒪᑦ ᑐᑭᓯᑎᑦᑎᖃᑦᑕᕐᓗᓂ, ᐊᒻᒪ ᐃᓄᐃᑦ ᑲᑎᒪᔭᖅᑐᖅᑐᓂᒃ ᑐᑭᓯᑎᑦᑎᖃᑦᑕᕐᓗᓂ ᓈᒻᒪᖕᓂᖅᓴᐅᖃᑦᑕᖅᑐᖅ. And I'm also glad to see the representatives and meet with them as well. And they're always very open to inviting me to, if I'm ever in their community or their town, they're always able to invite me into their home or even invite me to perform in other events, if they do invite me. And I admire how they continue to shape Nunavut and hold these important discussions for those types of things. ᐊᒻᒪᑦᑕᐅᖅ ᖃᐃᖁᔭᐅᖃᑦᑕᕐᒪᑦ, ᐊᓕᐊᓇᐃᒋᖃᑦᑕᖅᑕ ᐃᓚᐅᑎᑕᐅᖃᑦᑕᕐᓗᓂ ᐃᓄᐃᑦ ᐱᖅᑯᓯᖏᑦ, ᐅᖃᐅᓯᖏᑦ ᑐᑭᓯᑎᑦᑎᖃᑦᑕᕐᓗᓂ ᐊᓕᐊᓇᐃᒋᔭᖓ. And a part of my performances, I'm always grateful for the artists who create the earrings and amauti and silappaaq, and I'm very grateful to be able to wear those kinds of things. So the artists inspire me to wear them and even feel beautiful. ᐊᒃᓱᑦ. ᑖᒃᑯᐊᑦᑕᐅᖅ ᓯᐅᑎᕈᑏᑦ ᐊᓐᓄᕌᑦ ᒥᖅᓱᖅᑕᐅᖃᑦᑕᖅᑐᑦ ᐃᓄᖕᓄᑦ ᐊᑐᖃᑦᑕᕐᒪᒋᑦ, ᐊᑐᕐᓗᓂᒋᑦ ᐃᒻᒥᓂᒃ ᖁᕝᕙᑎᑦᑎᕚᓪᓕᖃᑦᑕᖅᑐᖅ. ᐊᑏ ᑲᔪᓯᖃᑦᑕᖅᑕ ᐱᐅᔪᓂᒃ ᓴᓇᖃᑦᑕᕐᓗᑕ. And I love all the Inuit who also make their own music, and they continue to inspire me and listening to the beautiful music that they create. And I always feel inspired by my teachers. All their knowledge is very useful, and I'm very glad to keep sharing it for the next generation. ᐃᓕᓴᐃᔨᖏᑦᑕᐅᖅ ᖁᔭᓕᖃᑦᑕ What was the first one? I didn't. Just that I am inspired by my teachers. Yeah. ᐃᓕᓴᐃᔨᖏᓐᓂᒃ ᑲᔪᓯᑦᑎᐊᖃᑦᑕᖁᔭᐅᒐᒥ. And since the start, my teachers have always showed up for me, and up until I was done school, sometimes I'll see them in the audience, and even those kind words are very inspiring and keep me going. ᐃᓕᓐᓂᐊᕌᓂᒃᓯᒪᓕᕋᓗᐊᖅᑎᓪᓗᒍ ᑕᐅᑐᒃᑕᐅᖃᑦᑕᕐᓗᓂ ᐃᓕᓴᐃᔨᖏᑦ, ᑖᒃᑯᐊ ᐃᓕᓴᐃᔨᒋᓚᐅᖅᓯᒪᔭᖏᑦ ᑕᐅᑐᖃᑦᑕᕐᒪᑕ, ᐊᓕᐊᓇᐃᒋᖃᑦᑕᖅᑕᖓ ᑕᐅᑐᒃᑕᐅᖃᑦᑕᕐᓗᓂ ᑲᔪᓯᖁᔭᐅᖃᑦᑕᓚᐅᕐᓂᖏᓐᓂᒃ ᐃᓕᓴᐃᔨᖏᓐᓂᒃ. And also, I think it's very encouraging to see a young person like yourself showcasing Inuit. ᐄ, ᖁᔭᓐᓇᒦᒃ. ᐄ, ᖁᔭᓐᓇᒦᒻᒪᕆᐊᓗᒃ. ᐄ. And I really appreciate you being part of our Uvagut show to show our Inuit youth that at any age, even though we're young, that we're capable. Yeah, for sure. ᐄ, ᖁᔭᓐᓇᒦᒃ, Elena. ᐄ, ᖁᔭᓐᓇᒦᒃ. Would you like to say hi to anybody while on? Yeah, special hello to my mother, Kathy Hansen, and my grandmother, who might be watching as well, and maybe somebody in the communities, if you're watching, hello. Yeah. ᐄ, ᖁᔭᓐᓇᒦᒃ. ᐊᓛᓱᐊ ᑕᒫᓃᖃᑎᒋᔪᓐᓇᕋᒃᑯ. ᑖᒃᑯᐊ ᐊᐱᖅᓱᐊᓂᒃᑲᒃᑯ ᓄᖅᑲᖓᓚᐅᑲᖕᓂᐊᖅᑐᒍᑦ, ᐃᓕᖅᑯᓯᓕᕆᔨᒃᑯᓐᓂᙶᖅᑐᑦ ᑐᕌᕈᑎᖏᑦ ᓴᓇᙳᐊᕐᓂᕐᒧᑦ, ᐊᓯᖏᓐᓄᓪᓘᓐᓃᑦ ᐃᑲᔫᑎᓄᑦ ᑕᑯᓚᐅᖅᓯᐅᒃ. 2-minute commercial. ᓵᓚᒃᓴᓚᐅᖅᑐᖅ ᓯᕙᑖᕐᕕᐅᓚᐅᖅᑐᒥ ᓄᕕᐱᕆ 29-ᖑᑎᓪᓗᒍ Pan Arctic Vision. ᓯᔮᓇ. ᐅᐊ, ᑕᐃᓐᓇ ᓂᓪᓕᐊᕈᓘᔭᖃᑦᑕᓚᐅᖅᑐᖅ, ᓵᓚᒃᓴᓚᐅᖅᑐᖅ ᑕᐅᑐᓚᐅᖅᑐᒃᓴᐅᕙᓯᐅᒃ. ᐊᒻᒪᑦᑕᐅᖅ ᐱᕙᓪᓕᐊᔪᑦ ᓄᖅᑲᖓᓚᐅᑲᒃᑐᒎᖅ ᑎᑎᖅᑲᒃᑯᕕᒡᔪᐊᒃᑯᑦ ᓴᓇᔨᖁᑎᖏᑕ ᓴᐳᓐᓂᐊᖅᑎᖁᑎᖏᑦ ᐊᖏᖃᑎᒌᒍᑎᒥᑦ ᓈᒻᒪᒃᓴᖃᑦᑕᐅᑎᔪᑦ. ᐊᖏᕈᑎ ᐊᑐᖅᑕᐅᓂᐊᖅᑐᖅ ᑎᑎᕋᖅᑎ Julian McIver, ᓄᕕᐱᕆ 26-ᒥ ᑎᑎᕋᖅᑕᖅ. ᒪᕐᕉᒃ ᐅᑭᐅᖅ ᐋᔩᖃᑎᒌᒃᑐᑦ ᑖᒃᑯᐊ ᐊᖏᕈᑕᐅᔪᑦ ᓄᓇᓕᕋᓛᑦ ᓄᓇᓕᐸᐅᔭᐃᓪᓗ. ᑖᓐᓇᒎᖅ ᓯᕗᕙᕆᐊᖅᑐᖅ ᓄᖅᑲᖅᑎᓪᓗᒋᑦ, ᓄᖅᑲᖓᓲᔭᖅᑐᑦ ᑎᑎᖅᑲᐃᑦ ᑲᓇᑕᒥ ᓯᑎᐱᕆᐅᑉ ᓄᙳᐊᓂ ᐱᒋᐊᖅᖢᓂ. ᐋᔩᖃᑎᒋᔭᐅᔪᑦ ᑖᒃᑯᐊ ᑭᓯᐊᓂ ᐱᐊᓂᒃᑕᐅᓂᖓᓂ ᓂᕈᐊᖅᑕᐅᓂᐊᕐᒪᑦ ᐃᒃᓯᕚᖅᑐᓄᑦ. ᐊᖏᕈᑕᐅᓯᒪᔪᖅ ᐊᐅᓚᑕᐅᖏᓐᓇᕐᓂᐊᖅᑐᖅ ᓄᖅᑲᓚᐅᑲᒃᑐᐃᒎᖅ. ᑎᑎᖅᑲᒃᑯᕕᒡᔪᐊᒃᑯᓪᓗ ᐸᕐᖓᐃᔭᐅᔪᓐᓇᙱᓪᓗᑎᒡᓗ. ᓄᖅᑲᖓᕈᓐᓇᖅᑐᒡᒎᖅ ᐊᑎᓕᐅᖅᑕᐅᓚᐅᙱᓐᓂᖓᓂ ᑭᓯᒥ. ᖃᑎᒌᒍᓐᓇᙱᑉᐸᑕ ᓄᖅᑲᖓᓕᒃᑲᓐᓂᕈᓐᓇᖅᑐᒡᒎᖅ. ᐊᖏᖃᑎᒌᒍᓐᓇᕈᑦᑕ ᖃᐅᔨᑎᑦᑎᓛᕐᒥᔪᒍᑦ ᐊᓯᔾᔨᖅᑐᖃᖅᐸᓪᓘᓐᓃᑦ. CUPW National ᐊᖓᔪᖅᑳᖅ James Simpson ᐅᖃᓚᐅᖅᑐᖅ ᓄᕕᐱᕆ 21. ᑲᑎᒪᓂᕆᖃᑦᑕᖅᑕᕗᑦ ᑐᓗᖅᑕᕐᓇᖃᑦᑕᖅᐳᖅ, ᑭᓯᐊᓂ ᓇᖏᖃᑎᒌᑦᑎᐊᕐᒪᑕ ᓴᓇᔨᖏᑦ ᐃᓄᖕᓄᑦ, ᓴᓇᕙᓴᑦᑎᐊᕙᖕᓄᑦ ᐊᒻᒪᓗ ᑎᑎᖅᑲᑯᕕᖃᑦᑎᐊᕈᒪᒧᑦ. ᐅᖃᕈᓐᓇᙱᒃᑲᓚᐅᖅᑐᒡᒎᖅ ᑭᓱᒥᒃ ᐊᖏᖃᑎᒌᖕᒪᖔᑕ. ᓄᖅᑲᖓᓚᐅᖅᑐᒡᒎᖅ ᓄᖅᑲᖓᖅᖢᑎᒃ ᓇᖏᖃᑎᒌᖕᓂᖏᑦ ᑕᐅᑐᒃᓴᐅᑎᓪᓗᓂᒡᔪᒃ. ᒪᑐᕙᓵᖅᖢᑎᒡᓗ ᑲᓇᑕᒥ ᓄᖅᑲᑦᑎᐊᒻᒪᕆᒃᖢᑎᒃ ᓯᑎᕝᕕᕆ 25. ᑭᖑᕙᖃᑕᓚᐅᑲᓐᓂᐊᖅᑐᐃᒡᒎᖅ ᑎᑎᖅᑲᐃᑦ ᒪᑉᐱᓚᐅᖅᑎᓪᓗᒍ ᐅᑐᐱᕆ 11-ᒥ. ᐅᐊᑦᑎᐊᕈᐊᐃ. ᓂᑭᑦᑖᖓᓕᓚᐅᖅᑎᓪᓗᒋᙶᖅ ᓄᖅᑲᑦᑎᐊᒻᒪᕆᙶᖅᖢᑎᒃ. ᐱᓕᕆᔭᐅᑎᓪᓗᒋᒡᒎᖅ ᐊᓯᔾᔨᖅᑐᐃᓐᓇᕆᐊᖃᖅᑐᑦ ᖃᖓᑐᐃᓐᓇᖅ ᓂᕈᐊᒐᕋᓱᒃᑎᓪᓗᑎᒃ. ᐱᐊᓂᒃᑕᐅᓇᓱᖕᓂᖓᓂ ᓇᓗᓇᖅᐳᖅ ᒫᓐᓇ ᓂᕈᐊᓚᐅᙱᑎᓪᓗᑎᒃ. ᐊᐅᓱᐃᑦᑐᖅ mayor-ᖓ ᐅᖃᓚᐅᖅᐳᖅ ᐊᑭᑐᓗᐊᕐᓂᖏᓐᓂᒃ ᓂᖀᑦ ᓄᓇᖓᓂ ᖃᖓᑕᓲᖅᑲᓲᒎᖅ ᐱᓇᓱᐊᕈᓯᐅᑉ ᐃᓗᐊᓂ ᒪᕐᕉᖕᓂᒃ ᓂᕿᖃᑦᑎᐊᖃᑦᑕᙱᓐᓂᖅ ᐊᑭᑐᓗᐊᕐᓂᑯᒧᑦ ᖁᑦᑎᕐᓂᖅᐹᒥᒃ. Mayor Miika Kiguttaq ᐅᖃᓚᐅᖅᑐᖅ ᐅᒥᐊᕐᔪᐊᖅᑕᖃᙱᒻᒪᓪᓗ ᐊᑲᐅᙱᓕᐅᕈᑎᒋᒪᕆᒃᖢᓂ ᖃᖓᑕᓲᒃᑯᑦ ᑎᑭᒃᑳᖓᒥᒃ ᐊᑭᑐᓂᖅᓴᐅᓲᖑᖕᒪᑕ ᐅᒥᐊᕐᔪᐊᒃᑰᕐᓂᓪᓕ. ᓂᕿᓕᐅᕋᓱᓚᐅᕋᒥ ᑯᑯᓇᒻᒥᑦ ᐃᓚᔭᕆᐊᓕᖕᒥᑦ ᐊᑭᖃᓚᐅᖅᑐᖅ $27.99. ᐊᒻᒪ ᒪᑐᓕᒃ pickles ᐊᒻᒪ ketchup $50-ᑐᖅᑐᖅ. ᑎᑭᑦᑐᒡᒎᖅ ᒫᓐᓇᑲᓚᐅᖅ ᐊᑭᑐᔪᖅ ᖃᖓᑕᓲᒃᑯᑦ ᑎᑭᖃᑦᑕᕐᒪᑕ. ᐅᒥᐊᕐᔪᐊᖅ ᑎᑭᖃᑦᑕᖅᑐᖅ ᐊᑕᐅᓯᐊᖅᖢᓂ ᐊᐅᔭᖅ. ᑯᐊᐸᒋᔭᐅᖕᒪᑦ ᓄᓇᓖᖕᓂᑦ ᐊᑭᑐᑎᑦᑎᖃᑦᑕᙱᑦᑐᓐᓇᖅᑐᖅ ᓂᐅᕕᖅᑐᓄᑦ ᐊᔪᕐᓇᙱᓐᓂᖅᓴᕐᒥᒃ. ᓂᐅᕕᕐᕖᑦ ᐊᑭᑐᑎᑦᑎᓗᐊᖅᑐᑦ ᓱᓕᙱᑦᑐᕉᖅ. ᐊᓂᒎᑎᒍᓐᓇᕈᑦᑎᒍᒡᒎᖅ ᑲᔪᓯᑦᑎᐊᕐᓇᔮᙱᑦᑐᕉᖅ ᐱᒻᒪᕆᐅᔪᓂᒃ ᐱᓕᕆᔮᙱᑦᑐᕉᖅ. ᐸᓴᒋᖃᑦᑕᖅᑐᖃᕐᓂᐊᖅᐸᑦ ᐅᖃᓚᐅᖅᑐᖅ Duane Wilson. ᐅᖃᐃᓐᓇᖅᐳᖅ ᓄᓇᓕᕋᓛᒡᒎᖅ ᓄᓇᓕᕋᓛᖑᓗᐊᕐᓂᑯᒥᓄᑦ ᐃᓄᑭᓐᓂᖓᓄᑦ ᓂᐅᕕᖅᑐᑦ ᐅᓄᙱᓗᐊᕐᒪᑕ ᐅᒥᐊᕐᔪᐊᓕᕆᔨᒃᑯᑦ. Nunavut Sealink and Supply Incorporated ᐋᔩᖃᑎᒌᒃᓯᒪᔭᐅᔪᑦ ᑎᑭᑎᑦᑎᕙᒡᓗᑎᒃ ᓂᕿᓂᒃ ᑯᐊᐸᒃᑯᖏᓐᓂᒃ, Arctic Cooperatives Limited, Des Gagné Trans Arctic Incorporated, Qikiqtaaluk Corporation, Sakku Investments Corporation, ᐊᒻᒪ ᕿᑎᕐᒥᐅᑦ Corporation, Arctic Cooperative Limited, ᖃᕆᑕᐅᔭᒃᑯᒥᒃ ᐅᖃᖅᓯᒪᔪᖅ. ᒥᓐᓇᓱᒃᖢᒍ ᖃᖓᑦᑕᕋᓱᒃᖢᒍᓗ ᐱᑐᐃᓐᓇᐅᙱᒻᒥᖕᒪᑦ 144-ᓂᒃ ᓄᓇᓕᖕᓂᒃ ᑭᒍᑦᑕᖅ ᐅᖃᖅᐳᖅ. ᑲᑎᒪᖃᑎᖃᖃᑦᑕᖅᑐᕉᖅ ᖃᖓᑕᓲᖅᑎᒃᑯᓐᓂ ᑎᑭᑦᑐᖃᒃᑲᓐᓂᖅᐸᒡᓗᓂ ᐱᓇᓱᐊᕈᓯᕐᒥ. ᖃᐅᓱᐃᑦᑐᕐᒥᑕᕆᐊᖃᓚᐅᖅᑐᖅ ᐃᖃᓗᖕᓄᖓᐅᓇᓱᒃᖢᓂ, ᐅᓪᓗᑐᐃᓐᓇᕐᒥ ᓇᒡᒐᔾᔭᖓᓱᓂᖓᓄᑦ. ᑲᑎᒪᔭᖅᑐᖅᖢᓂ ᓄᓇᕗᑦ ᕼᐋᒻᓚᒃᑯᑦ ᑲᑐᔾᔨᖃᑎᒌᖏᑦ ᑕᖅᑭᐅᑉ ᐱᒋᐊᕐᓂᖓᓂ. ᐃᓄᐃᑦ ᑕᐱᕇᒃᑯᑦ ᓄᕕᐱᕆ 25-ᖑᑎᓪᓗᒍ ᐊᖓᔪᖅᑳᖓ ᐅᐱᑦ ᐅᖃᓚᐅᖅᑐᖅ ᒫᓐᓇᐅᑲᓚᐅᖅᑐᕉᖅ ᒐᕙᒪᑐᖃᒃᑯᒎᖅ ᐳᕙᒡᓗᖕᓇᖅᑐᕉᖅ ᐱᑕᖃᕈᓐᓃᕐᓂᐊᕐᓂᕋᖅᑕᐅᔪᒪᔪᕉᖅ 2030-ᒥᑦ. ᑭᓯᐊᓂ ᑖᓐᓇ ᑮᓇᐅᔭᖅ 16.2 million ᐃᖏᕐᕋᕕᖓ ᐃᓱᓕᓕᕐᒪᑦ, 2023-ᒥᑦ ᐱᒋᐊᓚᐅᖅᑐᖅ ᓄᖅᑲᕐᕕᒃᓴᓕᒃ March 31, 2026. ᑐᓴᓚᐅᙱᓐᓂᖓᓂ ᒐᕙᒪᑐᖃᒃᑯᓐᓂ ᑮᓇᐅᔭᓂᒃ ᓂᕈᐊᔾᔮᙱᑦᑐᕉᖅ ᐱᕙᓪᓕᐊᔪᑦ. ᑖᒃᑯᐊ. Yeah, Pan Arctic Vision-ᓂᒥ, ᐃᓛ, ᐅᓇᖅᓱᐊ. Yeah, Pan Arctic Vision-ᓂᒥ ᓄᓇᖅᐳᑦ, ᑕᔅᓴ ᑲᓛᖦᖢᓈᑦ ᓯᓐᓂᕐᓗᒍ ᓴᒃᓴᖅᐳᒍᑦ, ᑖ ᑕᔅᓴᓂ ᒪᕐᓗᓪᓗᑕ ᐊᑉᐱᓯᒪᖃᑎᒌᓲᖑ ᐊᒻᒫᓃᑦᑐᖅ ᔭᖅᑲ, ᐊᒻᒪ ᑲᓛᖦᖢᓈᓂᙶᓃᖅᓱᖅ ᑭᑖᕆᓲᖅ. ᑖᕙ Hans Ole Amundsen-ᓂ TBC ᑕᐸᖅᑕᓕ crew-ᒥ ᓂᐱᓕᖅᓱᖅᑐᖅ, ᐊᒻᒪ ᓂᐱᓕᖅᓲᓯᐅᖅᐳᖅ, ᑭᓯᐊ, ᐃᓛ backing tracks-ᓯᓕᐅᖅᐳᖅ. ᑭᓯᐊ ᐅᕙᒍᑦ ᐱᖓᓲᓪᓗᑕ ᓴᒃᓴᓲᖅ ᔭᖅᑲᓗ. Oh, ᐃᓚᐅᕙ ᔭᖅᑲ ᐃᓕᑦᓯᓐᓂᒃ? ᐃᓛᓕᖅᐳᖅ. ᐊᐱᕆᒐᑦᓯᒍ ᒫᖓ ᑎᑭᒃᑯᑦᑕ ᑭᑖᕆᖅᓯᓐᓈᓂᖅᓱᖅ. ᐊᖏᕋᒥ ᐊᑯᐃᖅᓯᖓᒥ. ᑖᕙ ᒫᓃᓐᓂᑦᓯᓐᓂ ᑭᑖᕆᕐᓗᓂ ᐃᕆᓇᖅᓱᖅᖢᑕ ᐅᕙᒍᑦ. ᑖᕙ ᐱᖓᓲᓲᖑᑦ ᓯᓂᒥ on stage. ᐄ, ᖃᐃᓐᓄ, ᐊᒻᒪ ᑭᓇᐅᕕᓪᓕ? ᐅᕙᖓ, ᕼᐅᕼᐆ ᓱᐃᖅᓴᖅ. Okay. ᐃᙱᖃᑎᒋᓂᐊᖅᑕᐃᑦ ᑭᒥᓐᓈ. ᑭᓱᒥᒃ ᑎᑕᐅᑎᓯᔭᒥᒃ ᐊᑐᕐᓂᐊᖅᐱᓯ ᐅᕝᕙᓘᓐᓃᑦ ᐃᙱᕐᓗᓯ? ᓱᓇ ᐊᑐᕐᓂᐊᕐᓂᖅᐳᖅ? Yeah. ᐅᕙᖓ ᓯᐅᕐᓄᑎᒍ ᓅᑎᖅᑲᓂ ᓴᖅᑯᒻᒥᖅᓯᑦᓯᓂᑰᖓᒪ ᑭᒻᒥᕐᓇᖅ, and my artist name, ᑭᒻᒥᕐᓇᖅ, which is my name. ᑖᕙ Frederik Elsneri ᐊᒻᒪ Christian Elsneri ᐃᒻᒪ ᐃᓛᓴ ᓇᓅᑉ ᑭᒃᑯᑦ ᐃᓕᓴᕆᓯᒪᕙ ᑖᒃᑯᐊ ᓂᐱᓕᖅᓲᓯᐅᕐᓂᑰᑉᐳᑦ ᐃᕆᓐᓂᐅᕐᓂᑰᖓᒥ ᐃᑯᓯᒥᐊᕐᒥ ᐊᑎᓕᒃ. ᑖᕙ ᑖᓐᓇ ᐊᓪᓚᙳᖅᓴᓛᕐᓗᒍ ᐊᑐᓕᖅᐸᖅᐳᑦ ᐃᕆᓇᖅᑖᓐ ᐃᑯᓯᒥᐊᖅ, ᑲᓛᖦᖢᓈᓐᓂ ᐃᖅᓯᓇᖅᑐᑦ ᐅᖃᓗᑦᑐᐊᕆᔅᓴᓪᓗᒍ ᓄᓐᓇᕆᖓᑦᓯᓐᓂ. ᑖᕙ ᐊᕐᓇᖅ ᐱᙳᖅᑎᑕᒥ ᓈᐱᑕᔅᓴᖅ ᐃᖅᓯᓇᕐᓂᖅᐹᖅᐹᖅᐹᖅ. ᐃᑯᓯᒥᓂᒃ ᓂᐅᓂ ᐊᑐᖅᓯᓐᓈᙱᓐᓇᒥᖏᑦ ᑖ ᐃᑯᓯᒥᓂᒃ ᒪᓕᖅᓱᐃᓴᖅᑐᖅ ᑖᓐᓇ ᐱᓪᓗᒍ. ᐃᖅᓯᓇᓗᐊᕐᓂᑯᒧᑦ. ᑖᓐᓇ ᐱᓪᓗᒍ ᐃᕆᓇᖅ ᐊᑐᓱᐊᖅᐳᑦ. ᑖ ᐅᓇ ᐱᓴᖓᓇᖅᑐᓂᒃ. ᓂᐱᓂᒃ ᓲᕐᓗ ᐊᓂᖅᓵᖅᑐᕐᓂᖅ, ᕿᓛᑎᖅᓱᕐᓂᖅ. ᑖᓐᓇ ᐃᑯᓯᒥᐊᖅ ᐅᐊᓐᓄᑲᖅᑎᓪᓗᒍ ᐃᙱᖃᑎᖏᓱᐊᕋ. ᕼᐅᕼᐆ ᐃᑯᓯᒥᐊᓲᖅ. ᐃᑯᓯᒥᐊᖅ ᐊᓂᖅᓵᕙ ᐃᒻᒪᖄ embody ᐃᑯᓯᒥᐊᖅ. ᖃᓄᖅ ᑲᑕᔾᔭᓲᖑᕕᓯᑦᑕᐅᖅ ᑕᐃᒪᓐᓇᕐᓚᐅᔭᖅ ᐅᕝᕙᓘᓐᓃᑦ ᐱᖅᑯᓯᕌᖅᑎᑐᑦ? ᑕᒫᓂ, ᑕᐃᔅᓱᒪᓂ ᐃᒻᒪᖄ ᑲᑕᔾᔭᖅᑕᖅᓯᒪᕗᒍᑦ. Okay. ᑭᓯᐊᓂ ᓇᓗᐊᖅᐳᑦ. ᐅᖃᓗᑦᑐᐊᑐᖅᑲᓂ ᐱᖃᓛᖅᐳᖅ. ᑭᓯᐊᓂ ᐅᓪᓗᑦᓯᓐᓂ ᐅᕙᖓ ᐊᒥᖅᖠᙱᑦᑐᑦ ᐃᓚᖏᕚᖓ ᑲᑕᔾᔭᓲᖑᔪᖅ. ᑕᕝᕙ ᑭᓯᐊᓂ ᓄᓇᑦᓯᓐᓂ ᐊᑐᖅᓯᒪᙱᓚᖅᐳᑦ ᐅᑭᐅᖅᐸᓱᐃᑦ. ᐅᑭᐅᓂ ᐊᒥᓱᓂ ᐊᑐᖅᓯᒪᙱᑕᕗᑦ ᑲᑕᔾᔭᓂᖅ. ᑭᓯᐊᓂ ᒪᒃᑯᐊ ᓲᕐᓗ ᐱᖅᑯᓯᖅᓲᑎᑦ ᓱᓕ ᐊᑐᕐᓂᖃᖅᑕᖅᐳᑦ. ᓲᕐᓗ ᐊᖃᕐᓂᕆᑦ. ᐄ. ᑕᒪᒃᑯᐊ ᑭᓯᐊᓂ ᑐᖅᖢᖅᓱᕐᓂᖅ ᑲᑕᔾᔭᓂᖅ ᐊᑐᕈᓐᓈᖅᓯᒪᕙᒃᐳᑦ. ᐃᑯᓯᒥᐊᖅ, ᑐᓴᕈᒥᓇᖅᑎᐊᖅᑐᖅ ᑖᒃᑯᐊ ᐅᖃᓪᓚᒃᑐᑦ. ᒫᓐᓇ ᑕᐅᑐᖕᓂᐊᓕᕐᒥᔭᕗᑦ Vancouver ᐊᐱᖅᓱᖅᑕᐅᓚᐅᕐᒪᑦ ᓯᑎᐱᕆᐅᓚᐅᖅᑎᓪᓗᒍ ᐅᐃᒍᖓ ᐱᓇᓱᐊᕈᓯᐅᓛᖅᑐᒥ ᑕᐅᑐᓛᖅᑕᕗᑦ. ᒫᓐᓇ ᑕᐅᑐᓚᐅᕐᒥᓚᕗᑦ ᐃᓐᓇᕆᔭᐅᔪᖅ ᑕᒫᓂ ᐃᖃᓗᖕᓂ Vancouver. ᐄ, Vancouver-ᐅᔪᖓ, ᐸᒥᐅᓕᒃᑯᓐᓂᙶᖅᓯᒪᔪᖓ, ᑭᕙᓪᓕᕐᒥᐅᑕᒃᓴᔭᐅᔪᖓ, ᓴᓪᓕᕐᒥᐅᑕᒃᓴᔭᐅᔪᖓ, ᑕᑲᓇᓂ ᐱᕈᖅᓴᓚᐅᖅᓯᒪᔪᖓ ᓴᓪᓕᕐᒥ. ᑭᓯᐊᓂ ᓯᐊᕈᒪᒃᑯᒃᑐᐊᓘᓪᓗᒍ ᓱᓕ 1969-ᖑᑎᓪᓗᒍ ᐃᖃᓗᓐᓅᕆᐊᖓᓚᐅᖅᓯᒪᔪᖓ. ᐊᖓᔪᖓ ᑕᒫᓃᑦᑐᖅ ᓯᐅᓵᕐᓈᑦ ᑐᓴᐅᒪᒐᒃᑯ, ᐅᐸᒍᒪᔮᓗᒋᖃᑦᑕᖅᓯᒪᒐᒃᑯ, ᒫᓂᓕ ᓄᓚᐃ ᓴᐃᒐᓚᓐᓂ ᒫᓂ ᐃᖅᑲᓇᐃᔭᖅᐸᓚᐅᖅᓯᒪᒻᒪᑕ ᑖᒃᑯᐊ ᕿᓕᑉᐸᓕᕕᓂᕐᓗ ᑕᒪᒃᑯᐊᒐᓚᐃᑦ ᐃᖅᑲᓇᐃᔭᖅᐸᓚᐅᖅᓯᒪᓐᓂᕐᖓᑕ. ᑖᓐᓇ ᓯᐅᓵᕐᓈᑦ ᑕᑯᑭᑕᓚᐅᖅᓯᒪᙱᑕᕋ, ᑭᓯᐊᓂ ᑕᑯᒐᐃᒐᒃᑯ ᐅᖓᒋᕙᒃᑲᒃᑯ ᑕᒪᐅᖓᓚᐅᖅᓯᒪᔪᖓ ᕿᓂᕆᐊᖅᑐᒍ ᓲᕐᓗ ᒪᑯᐊ ᖃᓪᓗᓈᑦ ᓱᓇᒐᓚᒥᒃ ᕿᓂᕆᐊᒐᒥᒃ ᐃᓱᒫᓗᒍᓐᓃᓯᐊᖅᑐᑎᒃ ᔭᒐᓐᓂᐊᕐᒪᖔᕐᒥᒃ ᖃᓄᐃᓐᓂᐊᕐᒪᖔᕐᒥᒃ ᕿᓂᕆᐊᓲᒍᒻᒪᑕ ᓱᓇᒐᓚᒥᒃ ᖃᐅᔨᓴᓲᒍᒻᒪᑕ. ᑕᐃᒪᐃᑦᑐᒥᓈᓘᔮᖅᑐᖓ ᐃᓱᒫᓗᙱᓯᐊᖅᑐᖓ ᖃᐅᔨᒪᔭᖃᙱᓯᐊᖅᑐᖓ $1-ᖃᕐᓂᕐᒪᖔᕐᒪᓘᓐᓃᑦ ᐃᖅᑲᐅᕙᙱᑦᑐᖓ. ᑕᒪᐅᖓ ᐅᓇᓕᑦᓴᔭᒃᑯᑦ ᖃᖓᑕᔫᐸᐅᔮᓗᐊᒎᖅ ᓴᓪᓕᒨᓚᖓᒻᒪᑦ ᐃᖃᓗᓐᓄᙵᐅᔪᖅ ᐃᑭᒍᓐᓇᖅᑐᖓᒎᖅ ᑕᐃᑯᖓ ᐃᖃᓗᓕᐊᕐᓗᖓ. ᑕᐃᒪᐃᓕᔮᓘᒐᒪ ᐃᓚᒃᑲᓘᓐᓃᑦ ᐊᓈᓇᒃᑯᒃᑲ ᑖᑕᒃᑯᒃᑲ ᐊᐱᕆᔫᔮᕆᐊᑦᓴᒥᒃ ᐃᖅᑲᐅᒪᙱᑦᑎᐊᖅᑐᖓ. ᓲᒃᑮᓯᕋᓛᕌᓗᒃ ᓱᓇᒥᓘᓐᓃᑦ ᐃᓗᓕᖃᕐᓂᕐᒪᖔᑦ ᐃᖅᑲᐅᒪᙱᑦᑎᐊᖅᑐᖓ. ᐃᑭᔪᐊᓘᒐᒪ ᓯᑕᒪᓂ ᐸᐅᑎᓕᐊᓗᒻᒧᑦ ᐊᖏᔪᕕᖔᓗᒻᒧᑦ ᐃᓄᑐᐊᑦᓯᐊᖑᓪᓗᖓ ᑕᕝᕙᓂ ᐸᐅᔮᓗᒃ ᐊᓪᓛᑦ ᓴᓪᓕᕐᒥᒃ ᐊᖏᓂᖅᓴᐅᔮᒻᒪᕆᓕᖅᑐᖅ ᐃᑭᒪᕝᕕᒋᔭᕋ ᑕᐃᑦᓯᐅᒪᓂ. ᑕᒪᐅᖓᓚᐅᖅᓯᒪᔪᖓ ᑕᑉᐸᐅᖓ ᖃᖓᑕᔫᒃᑯᕕᒻᒧᑦ ᓂᐅᔭᐅᑐᐃᓐᓇᓯᐊᖅᑐᖓ. ᐅᕝᕙᐅᓇ ᐃᒃᑲᐅᓈᖅᑕᐅᖅ ᒥᖅᓴᖃᙱᒻᒪᑦ, ᐃᒫᒃ ᖃᐅᔨᒪᙱᓐᓇᒪ. ᑕᐃᒪ ᑖᓐᓇ ᐅᓇᒃᑳᕆᒐᓛᑐᐃᓐᓇᑦᑕᕋ ᑕᒪᐅᖓ ᐃᖃᓗᓐᓅᔮᖅᑐᖅ ᐱᓱᑦᑐᖓ ᐊᐱᕆᕙᑦᑐᖓ ᓇᒦᒻᒪᖔᑕ ᓯᐅᓵᕐᓈᑎᒃ ᐃᖅᑲᐅᒪᒐᒃᑯ ᓯᐅᓵᕐᓈᓚᖃᑦᑕᑦᑐᒍ ᑕᐅᓇᓃᓚᑐᐃᓐᓇᖃᑦᑕᕐᖓᑕ ᑕᐅᓇᓂ ᓇᒥᑭᐊᖅ ᑕᐃᒪ ᑕᐅᓇᓂ ᕿᓂᕆᐊᖅᓯᒪᙱᑦᑑᔭᖅᑐᐊᓘᖃᑦᑕᑦᑐᒍ ᑕᐅᓄᖓ, ᑕᐅᓄᖔᖅᑕᐅᖃᑦᑕᖅᓯᒪᒐᒪ ᐊᒻᒪ ᐊᓱᐃᓛᒃ ᑕᐅᓄᙵᖅᐸᓯᑦᑐᖓ ᐊᐱᕆᓕᕐᒥᒐᒪ ᐃᓄᖕᒥᐊᖅᑯᓵᖅᓯᒻᒥᒐᒪ ᐃᓄᕐᔫᔮᖅᑐᒥᒃ ᐊᐱᕆᓕᕐᒥᒐᒃᑯ ᓯᐅᓵᕐᓈᒃᑯᑦ ᓇᒦᒻᒪᖔᑕ ᑕᕝᕙᓂᕐᒥᐅᑕᐅᒻᒪᖔᑕ ᐃᖃᓗᓐᓂ ᐅᓇᓂᒎᖅ ᓂᐊᖁᙳᒥᐅᑕᖅᑯᑦ ᑕᐃᒃᑯᐊ ᓯᐅᓵᕐᓈᒃᑯᒡᒎᖅ ᓂᐊᖁᙳᒥᐅᑕᐃᑦ. ᑕᒡᒐᓕ ᖃᐅᔨᒪᙱᓯᐊᕋᒪ ᑕᒃᑯᐊ ᓂᐊᖁᙳᖅ ᓇᒦᒻᒪᖔᑦ. ᖃᖓᑕᒃᑲᓐᓂᕆᐊᓕᐊᓘᕗᖓ ᖃᐃ ᐃᓱᒪᑲᐃᓐᓇᓚᐅᖅᓯᒪᒻᒥᔪᖓ. ᖃᓄᐊᓗᓪᓕ ᑕᐃᒪ ᖃᖓᑕᒃᑲᓐᓂᕐᓗᖓ ᓯᐅᓵᕐᓈᒃᑯᓐᓅᓛᑐᐊᓘᓕᖅᑯᖓ. ᐅᖃᑦᑎᐊᓪᓚᑐᕐᒥᒻᒪᑦ ᐃᓱᒪᓚᐅᑲᐅᖅᑐᖅᑐᖓ. ᐊᓱᐃᓛᒃ ᐸᓯᑕᖃᓲᒎᖅ ᑕᐅᓄᖓ ᐃᑲᕐᕋᑕᐅᓯᓈᒐᐃᒻᒪᑦ. ᐅᑕᖅᑭᔪᒐᓗ ᐃᒃᑲᒎᖅ ᐸᓯᒃᑯᕕᒃ ᐅᑕᖅᑭᕕᒃ ᐃᒪᐃᓕᐅᑦᑎᐊᑦᑕᐹᓗᒋᒻᒫᖓ ᑕᐃᑯᙵᑦᑐᖓ. ᐊᒻᒪ ᑮᓇᐅᔭᖃᓪᓚᑐᕐᓂᕐᒥᒐᒪ ᑎᐊᓯᐊᕆᐊᖃᕐᒥᒐᒪ ᐸᓯᒧᑦ, ᑎᐊᓯᐊᖅᑐᐊᓘᓕᖅᑐᖓ ᐸᓯᒧᑦ. ᓂᐊᖁᙴᒧᑦ ᐸᓯᖅᑐᐊᓘᓕᖅᑐᖓ. ᓱᓇᐅᕝᕙ ᑖᓐᓇ ᐊᖁᑎᖓ ᖃᐅᔨᒪᓕᓛᕆᓪᓗᒍ ᓯᐊᕈᒃᑲᓐᓂᐅᓕᖅᑲᑦ ᓵᓕᓵᒋᐊᖅᑐᖅ. ᐊᖁᑎᒋᕙᔪᔭᖓ ᐸᓯᖅᑎᒃ, ᒐᕙᒪᒃᑰᓚᐅᖅᓯᒪᒻᒪᑕ ᑕᐃᑦᓱᒪᓂ. ᐊᖁᑎᐊᓘᓚᐅᖅᓯᒪᒻᒪᑦ ᐸᓯᕋᓛᕈᓗᒻᒧᑦ, ᓇᐃᑦᑐᑲᓪᓚᕈᓗᒻᒧᑦ. ᓱᕈᓄᙵᕋᒪ ᓂᐅᑐᐃᓐᓇᒥᒻᒫᖓ ᐃᑳᖅᑕᕐᒥᒃ ᖄᖏᑐᐃᓐᓇᖅᑐᒍ. ᐅᖃᙱᑦᑎᐊᕆᓪᓗᓂ ᓇᒦᒻᒪᖔᑕ ᓲᓵᕐᓈᒃᑯᑦ ᐱᓱᑦᑐᕈᓗᑐᐃᓐᓇᐅᓗᒻᒥᔪᖓ. ᐊᐱᕆᓕᕐᒥᔪᖓ ᓇᒦᒻᒪᖔᑕ ᐃᓄᒻᒥᒃ ᐊᖅᑯᓵᖅᓯᒻᒥᒐᒪ, ᐃᓚ ᐹᖅᓯᒻᒥᒐᒪ. ᐃᒃᑲᒎᖅ ᐃᓪᓗᖓ ᑎᒃᑯᐊᑐᖅᑎᐊᑦᑐᓂᐅᓪᓗ ᐃᒃᑲᒎᖅ ᐃᑲᓃᑦᑐᒎᖅ ᑕᐃᒪ. ᑕᐃᑯᖓ ᐱᓱᑦᓯᒪᔪᕋᓗᓕᕐᒥᒐᒪ. ᖃᓪᓗᓈᓕᙶᖅᑐᕕᓈᓘᔮᕐᒥᒐᒪ ᑲᓱᑦᑐᖅᑐᐊᓘᒻᒥᔪᖓ ᐃᑎᑐᐃᓐᓇᕈᒪᙱᓐᓇᒪ. ᒪᑐᐃᕈᔾᔭᐅᒐᒪ ᓱᓇᐅᕝᕙ ᑖᓐᓇ ᐊᐃᑯᓗᒐ Marie L. ᒪᑐᐃᖅᑐᖅ ᐃᓕᑕᖅᓯᑦᓴᐅᑎᒋᔪᕐᓕ ᐅᕙᓐᓂᒃ, ᐃᓕᑕᕆᑦᓴᐅᑎᒋᙱᒻᒥᔭᕋᓗᐊᕋᓕ. ᑕᕝᕙ ᑕᐃᒪ ᐃᖃᓗᓐᓅᕆᐊᕈᑎᒋᓕᓚᐅᖅᓯᒪᔭᕋ ᑕᐃᒪ ᐃᓂᓪᓚᓴᖅᑎᑕᐅᓕᖅᑐᖓᓗ ᑖᒃᑯᓄᖓ ᐊᖓᔪᒐᓄᓪᓗ ᓯᐅᓵᕐᓈᒧᑦ. ᑖᓐᓇᓗ ᐊᐃᑯᓗᒐ ᐃᓄᓐᓈᕐᓗ ᐱᐱᕈᓘᕙᓪᓚᐃᓚᐅᖅᓯᒪᔪᖅ ᑕᐃᑦᓱᒪᓂ. ᑕᒪᒃᑯᐊ ᐱᕈᖅᓴᖃᑎᒋᒋᐊᓯᓚᐅᖅᓯᒪᔭᒃᑲ. ᑕᕝᕙᓂ ᐃᖃᓗᓐᓂ ᓂᐊᖁᙴᒥᐅᑕᐅᒋᐊᙵᓚᐅᖅᓯᒪᔪᖓ ᑕᒪᐅᙵᕋᑖᖅᑐᖓ, ᑕᐃᒪᐃᑦᑕᖅᐳᖅ. ᑕᒫᓂ ᐃᖅᑲᓇᐃᔮᖅᑖᖅᑐᖓᓗ ᐱᓕᓚᐅᖅᓯᒪᒐᒪ. ᐄ, ᑕᐃᑦᓱᒪᓂ ᐱᕈᖅᓴᓪᓗᖓᓕ ᓴᓪᓕᒥ ᐃᓕᓴᐃᔨᖃᓚᐅᖅᓯᒪᒐᑦᑕ ᐊᔾᔨᒌᙱᑦᑐᓂᒃ, ᐃᓛ ᐊᒥᓲᙱᑦᑐᓂᒃ ᐃᒫᖃᐃ ᐅᖃᕈᓐᓇᖅᑐᖓ. ᐃᓕᓐᓂᐊᖅᑐᓕ ᑐᓱᔪᐊᓘᕙᒃᑲᒪ ᐊᖓᔪᒃᑲ ᑕᒪᒃᑯᐊ ᐃᓕᓐᓂᐊᖅᑐᐊᐲᑦ, ᐃᓕᓐᓂᐊᕐᒥᒃ ᐊᖓᔫᕙᓪᓚᐃᖃᑦᑕᔪᙱᑦᑐᖅ ᑕᐃᑦᓱᒪᓂ. ᑕᐃᑯᙵᐃᓐᓇᖅᑐᐊᓘᒐᒥ ᐃᒐᓛᒃᑯᓪᓗ ᐃᑦᑐᐊᖅᑐᓚᐅᑦᑕᐸᑦᑐᖓ ᐃᓕᓐᓂᐊᖅᑐᑦ ᑕᐅᑐᑦᑐᒋᑦ ᑐᓱᒧᓪᓕ. ᐃᓕᓴᐃᔪᑦ ᐃᑎᖁᔭᕋᓗᒋᓕᕐᒫᖓ ᑕᐃᑲᙵᑦ ᐃᓕᓐᓂᐊᕆᐊᓕᓚᐅᖅᓯᒪᔪᖓ ᒪᑯᐊ ᐊᖏᓄᖅᓵᓗᐃᑦ ᐊᒍᑏᑦ ᐊᕐᓇᐃᑦ ᐅᕙᓐᓂᒃ ᐊᖏᓂᖅᓴᕕᙶᓗᐃᑦ, ᐃᓐᓇᐅᓂᖅᓴᕕᙶᓗᐃᑦ, ᒥᑭᔪᕈᓘᒐᒥᓕ ᐃᒻᒪᖄ 6, 7-ᓂ ᐊᕐᕌᒍᖃᖅᑐᖓ. ᑕᒫᓂᑲᓪᓚᒃ ᒥᑦᓵᓃᑉᐳᓪᓚᐃᓪᓗᖓ ᑕᐃᑲᓂ ᐃᓕᓐᓂᐊᕐᒧᑦ ᐃᓗᐊᓂ ᐃᒃᓯᕚᖅᑎᑕᐅᕙᓕᓚᐅᖅᓯᒪᔪᖓ ᓱᓕᕆᑦᑕᖃᑦᑕᕐᓂᕋᓗᐊᕐᒪᖔᒪᓘᓐᓃᑦ ᐃᖅᑲᐅᙱᑦᑐᖓ ᑕᐃᑲᓂ. ᑕᐃᑲᙵᑦ ᐃᓛ ᐃᓕᓐᓂᐊᓕᓚᐅᖅᓯᒪᔪᖓ ᐊᒻᒪᓗ ᐃᓕᓐᓂᐊᖁᔭᐅᓕᖅᑐᑕᐅᓚᐅᖅᓯᒪᒻᒪᑦ ᑕᐃᑦᓱᒪᓂ ᒐᕙᒪᒃᑯᓐᓄᑦ. ᐊᓈᓇᕗᓪᓗ ᐃᓕᓐᓂᐊᖁᔨᓐᓈᓘᓕᖅᑐᑎᒃ ᐊᑖᑕᕗᓪᓗ. ᐊᖑᓇᓱᐊᑦᑎᐊᖅᐸᒍᓐᓃᖅᑐᓂᒃ ᐃᓚᐅᖃᑦᑎᐊᕈᓐᓃᖅᑐᑕᓘᓐᓃᑦ ᐃᓕᓐᓂᐊᖁᔭᐅᓂᑯᐊᓗᒻᒧᑦ. ᑕᐃᑲᙵᑦ ᐱᒋᐊᓚᐅᖅᓯᒪᔪᖓ ᐃᓕᓐᓂᐊᑯᑖᖅᑐᖓ ᑕᒫᓂ ᖃᑦᓯᓂᑭᐊᖅ 15-ᓂᓪᓗᑭᐊᖅ, 14-ᓂᓪᓗᑭᐊᖅ ᐊᕐᕌᒍᖃᓕᖅᑐᖓ. ᑰᔾᔪᐊᕌᓘᒻᒧᒡᒎᖅ ᐃᓕᓐᓂᐊᕆᐊᓛᖅᑐᐊᓘᒻᒪᑕ residential school ᑕᐃᒃᑯᐊ. ᑕᐃᑦᓱᒪᓂ residential school-ᒥ ᑕᐃᔭᐅᓚᐅᖅᓯᒪᕙᓪᓚᐃᙱᑦᑐᖅ. ᒫᓐᓇᐅᓕᖅᑐᖅ ᑭᓯᐊᓂ ᐅᖃᐅᓯᖅ ᓄᑖᙳᒻᒪᑦ. ᑕᐃᒪ ᐊᑎᖃᖅᑎᑕᐅᔪᔮᓲᖑᓕᕐᒥᒻᒪᑦ. ᐃᓕᓐᓂᐊᕆᐊᑐᐃᓐᓇᓚᐅᖅᓯᒪᔪᒍᓪᓕ ᑰᔾᔪᐊᕌᓘᒻᒥᒃ. ᖃᓄᑐᐃᓐᓇᖅ, ᐃᒫᒃ ᖃᓄᖅ ᐃᒃᑯᐊ ᓱᓇᑐᐃᓐᓇᕐᓂᒃ ᐊᔪᕈᓐᓃᖅᓴᖅᑎᑕᐅᕕᒃ, ᐃᒫᒃ ᐃᓱᒪᒋᓚᐅᖅᓯᒪᔭᕋᓕ. ᓱᓇᑐᐃᓐᓈᓗᓐᓂᒃ ᐃᓕᓐᓂᐊᖅᑎᑕᐅᕙᔪᒐᑦᑕ. ᐊᐅᖅᑭᓂᕐᒧᑦ, ᐊᐅᓚᐅᓯᕆᓂᕐᒧᑦ, ᐊᖑᑎᑎᒍᓪᓗ, ᐊᖑᑎᐅᒐᒪᓕ, ᐊᖑᑏᑦ ᐃᓕᓐᓂᐊᕈᑎᖏᓐᓂᒃ, ᐊᔪᕈᓐᓃᕈᑎᒃᓴᖏᓐᓂᒃ, ᐱᕈᖅᓴᕈᑎᒃᓴᖏᓐᓂᒃ ᐃᓕᓐᓂᐊᖅᑎᑕᐅᓚᐅᖅᓯᒪᔪᖓ, ᐊᒻᒪ ᐊᕐᓇᐃᑦ, ᑕᐃᒫᑦᑕᕐᓇᐃᑦ ᐃᓕᓐᓂᐊᕈᑎᒃᓴᖏᓐᓂᒃ, ᐊᔪᕈᓐᓃᕈᑎᒃᓴᖏᓐᓂᒃ, ᑕᐃᑲᓂ ᑰᔾᔪᐊᕌᓗᒻᒥ ᐃᓕᓐᓂᐊᖅᑎᑕᐅᓚᐅᖅᓯᒪᒻᒪᑕᑦᑕᐅᖅ. ᑕᐃᑲᙵᑦ ᖃᓄᑐᐃᓐᓈᓗᒃ ᓚᑦᑖᕆᓕ ᐃᒫᒃ ᐃᓕᓐᓂᐊᕈᑎᓕᒫᓂᒃ ᒫᓐᓇ ᑎᑭᑦᑐᒍ, ᒫᓐᓇᒧᑦ ᑕᑯ 2025-ᖑᓕᕐᖓᑦ. ᑰᔾᔪᐊᕌᓗᒻᒥ ᐃᓕᓐᓂᐊᕈᑎᒋᓚᐅᖅᓯᒪᔭᕗᑦ ᒫᓐᓇᒧᑦ ᑎᑭᑦᑐᒍ ᐱᐅᓂᖅᐹᖅ. ᐱᐅᓂᖅᐹᑦᓯᐊᖅ. ᕿᓄᒃᑲᖅᑕᐅᖃᑦᑕᓚᐅᖅᓯᒪᙱᑦᑐᒍᑦ, ᐊᓯᓐᓂᐊᖅᑕᐅᕙᓚᐅᖅᓯᒪᙱᑦᑐᒍᑦ, ᐃᓕᓐᓂᐊᖅᑎᑕᐅᓪᓚᕆᑦᑐᑕ, ᐃᓕᓴᐃᔨᕗᓪᓗ, ᐃᓕᓴᐃᓪᓚᑦᑖᖃᑦᑕᖅᑐᑎᒃ ᐅᕙᑦᑎᓐᓂᒃ. ᐊᒻᒪ ᐅᐱᓐᓇᓗᐊᒃᑲᓐᓂᖅᐸᓪᓚᐃᓕᖅᑐᑦ ᒫᓐᓇᐅᔪᖅ ᑕᐅᑐᖔᖅᑐᒍ. ᐃᑯᖓ ᐃᓕᓐᓂᐊᑲᐃᓐᓇᓚᖓᔪᑎᑦ ᐱᓇᓱᐊᕈᓯᒪᕐᕉᒃ ᐊᑕᐅᓯᖅ, ᐃᑯᖓ ᐊᕗᖓᑲᐃᓐᓇᓚᖓᔪᑎᑦ, ᐊᐅᓚᐅᓯᕆᓂᕐᒥᒃ ᐃᓕᓐᓂᐊᓚᖓᒐᕕᑦ ᐃᑯᖓᑲᐃᓐᓇᓚᖓᔪᑎᑦ, ᐊᐅᓚᐅᓯᕆᓪᓚᕆᕕᒻᒨᓚᖓᔪᑎᑦ, ᐅᕝᕙᓘᓐᓃᑦ ᓴᕕᕋᔭᓕᕆᕕᒻᒧᑦ ᒪᑯᓄᖓ ᓱᓪᓗᓕᓐᓄᑦ ᓱᓇᒐᓚᓐᓄᑦ ᐱᓕᕆᕝᕕᓪᓚᑦᑖᕐᒧᑦ ᐊᔾᔭᖅᑕᐅᓪᓗᑕ ᐃᓕᓐᓂᐊᑎᑕᐅᕙᔪᔪᒍᑦ. ᐃᒪᓐᓇᓪᓚᑦᑖᖅ hands-on, ᖃᓪᓗᓈᑎᑐᖅᑲᐃ ᐊᒡᒐᑎᓐᓄᑦ ᐱᓕᕆᑎᑕᐅᓪᓚᕆᑦᑐᑕ ᐃᓕᓐᓂᐊᑎᑕᐅᕙᓚᐅᖅᓯᒪᒐᑦᑕ. ᖁᕕᐊᓇᖃᑦᑕᓪᓚᖅᐳᖅ ᐃᓐᓇᐃᑦ ᐅᓂᒃᑳᕐᓂᒃ ᓂᐱᓕᐅᖅᑕᐅᑎᓪᓗᒋᑦ. ᖁᔭᓐᓇᒦᒃ ᐊᓛᓱᐊ Hanson ᖃᐃᔪᓐᓇᖅᑲᐅᒻᒪᑦ ᐅᓪᓗᒥ ᐅᓂᒃᑳᕆᐊᖅᑐᖅᖢᓂ ᖃᓄᖅ ᐱᒋᐊᓚᐅᕐᓂᖓᓂᒃ ᐊᒻᒪᑦᑕᐅᖅ ᒪᒃᑯᒃᑯᕕᑦ ᐱᓇᔪᒍᒪᓂᕈᕕᑦ ᐱᒋᐊᖃᑦᑕᕋᓱᒋᑦ. ᖁᔭᓐᓇᒦᒃ Vancouver. ᐃᓐᓇᕆᔭᕗᑦ ᐃᖃᓗᖕᓂ ᐊᒻᒪ ᓲᓲ ᑭᒥᓐᓈᖅ ᐊᑯᑭᑦᑐᕐᒥ ᐃᙱᖃᑕᐅᓚᐅᖅᑐᖅ ᓯᕙᑖᕐᕕᖕᒥ Pan Arctic Vision-ᒥ. ᐅᐃᒍᖓ Vancouver ᑕᐅᑐᓛᖅᑕᕗᑦ. ᐱᐊᓂᖅᑲᐅᙱᒻᒪᑦ ᐊᒻᒪ ᓇᒡᒐᔾᔭᒥᑦ ᐱᖓᔪᐊᒃᑯᓪᓗ ᕿᑎᖅᑰᒃᑯᓪᓗ ᑕᐅᑐᖃᑦᑕᕆᔅᓯ ᖁᓛᓄᐊᕌᖓᑦ ᑲᓇᖕᓇᕐᒥ ᑕᐅᑐᒃᓴᐅᒃᑲᓐᓂᖅᐸᒃᖢᑕ 7-ᒧᐊᕌᖓᑦ ᐅᓐᓄᒃᑯᑦ ᑲᓇᖕᓇᕐᒥ. ᐅᖃᐅᓯᒃᓴᖃᕈᔅᓯ news@uvaguttv-ᒧᑦ ᑎᑎᕋᖃᑦᑕᕆᔅᓯ. ᐊᒻᒪᑦᑕᐅᖅ ᑖᓐᓇ ᐅᖃᒃᑲᓐᓂᕈᒪᖅᑲᐅᒻᒥᔭᕋ Cultural Healing Program NTI-ᑯᓐᓂ ᐅᓪᓗᒥ ᒪᑐᒡᕕᒃᓴᖃᖅᑲᐅᔪᖅ December 1, ᐅᖓᕙᕆᐊᖅᑕᐅᒻᒪᑦ December 12. ᑕᐃᒃᑯᐊ ᓴᖅᑭᑎᑦᑎᔪᒪᓐᓂᕈᕕᑦ January-ᒧᑦ, April-ᒧᑦ, ᐅᖓᕙᕆᐊᖅᑕᐅᒻᒪᑦ. ᐊᒻᒪᑦᑕᐅᖅ December 15 ᐊᒡᒍᒥ ᓂᕈᐊᕆᐊᖅᑐᓛᖅᐳᓯ ᔪᐊᓇ ᖁᐊᓴ, George ᖃᐅᓐᓇᖅ, Louis ᑕᐹᕐᔪᒃ, Edward ᐊᑕᒍᑦᑖᓗᒃ, Louisa ᐃᔨᕋᖅ, ᐊᒻᒪ Erasmus ᐃᕙᓗ. ᒫᓐᓇ ᐅᖃᐅᓯᖅ ᐅᓪᓗᒥ ᐅᖃᕐᓂᐊᖅᑕᕋ ᐅᓪᓛᖅ. ᐅᓐᓄᐊᕐᓗ ᐅᓪᓗᕐᓗ ᐊᑯᓐᓂᖓ ᐅᓪᓛᖑᕗᖅ. ᐅᓪᓛᖅ. The day between day and night is ᐅᓪᓛᖅ. Morning. So, ᐅᓪᓛᒃᑯᑦ ᐅᓪᓗᖃᑦᑎᐊᕆᑦ. Morning. Have a good day. ᑕᐃᒪᓐᓇ ᐅᖃᖅᑲᐅᕗᒍᑦ. ᐅᓪᓗᖃᑦᑎᐊᕐᓂᐊᖅᐳᓯ. ᖁᔭᓐᓇᒦᒃ ᑕᐅᑐᒃᑲᔅᓯ ᐱᓇᓱᐊᕈᓯᐅᒻᒥ ᐊᒻᒪ ᓄᖅᑲᖓᑦᑎᐊᖃᑦᑕᕐᓂᐊᖅᐳᓯ.